ꓧꓪ ꓧꓪ ꓕꓱ ꓕꓲ ꓫꓵꓽ ꓠꓽ ꓠꓬꓲꓸ ꓓꓳꓽ ꓙꓳ ꓢꓴ ꓚꓱꓹ ꓔꓯ ꓐꓯ ꓟꓴ ꓖꓶˍ ꓟ ꓚꓱꓹ ꓗꓪ ꓡꓲ-ꓳ-ꓠ-ꓓꓳ ꓓ-ꓪꓲ-ꓛꓲ ꓟꓸ ꓟꓲ ꓔꓯ ꓠ ꓠꓹ ꓓꓴ ꓬꓰ ꓡꓯ꓿ ꓬꓲ ꓠꓬ ꓐꓬꓱꓽ ꓐꓳ ꓢꓴ ꓒꓰꓸ-ꓕꓳ꓾ ꓫꓵꓻ ꓐꓲ ꓧꓳꓺ ꓓꓶꓽ ꓒ ꓢꓗꓸ-ꓔ꓾ ꓮ-ꓘꓲ-ꓔꓯ꓾ ꓲ-ꓙꓲ-ꓠꓲ-ꓬ ꓐꓰ ꓢ-ꓬꓯ-ꓔꓲ-ꓢꓲ ꓔꓯ ꓟꓳꓼ ꓢꓷꓸ ꓠꓲꓹ ꓙꓳ ꓒ ꓕꓲ ꓣꓳ ꓥ ꓡꓳ꓿ ꓬꓲ ꓔꓯ 400 ꓟ 15 ꓠꓬꓲ 1452 ꓘꓳꓼ ꓕꓯ ꓲ-ꓔ-ꓡꓲ ꓗꓴꓷꓼ ꓪꓲ-ꓛꓲ ꓡꓳ ꓒꓱ ꓗꓪ ꓦꓵꓻ ꓔ ꓡꓳ꓿ ꓬꓲ ꓐꓹ ꓐ ꓟꓬꓱꓽ ꓠꓬ ꓒꓲ-ꓬꓰ-ꓣꓳ ꓓ-ꓪꓲ-ꓛꓲ ꓥ ꓢꓲ ꓬꓲ ꓟꓹ ꓟ ꓠꓬ ꓗꓷ-ꓕ-ꓣꓲ-ꓠ ꓥ ꓡꓳ꓿ ꓬꓲ ꓐꓹ ꓐ ꓠꓬ ꓞꓳ ꓐꓳ ꓕꓲ ꓣꓳ ꓥ ꓢꓲ ꓤ ꓟꓶ ꓮꓽ ꓟꓬꓹ ꓙꓳˍ ꓟ ꓗꓪ ꓐꓰ ꓗꓳꓸ ꓗꓷˍ ꓠꓬ ꓡꓲ-ꓳ-ꓠ-ꓓꓳ ꓬꓲ ꓤ ꓠꓱ ꓤ ꓤꓶꓻ ꓔꓯ ꓮꓽ ꓟꓬꓹ ꓢꓷꓸ ꓪˍ ꓟ ꓟꓽ ꓙꓳ꓿ 714 ꓘꓳꓼ ꓕꓯ ꓬꓲ ꓠꓬ ꓪꓯ-ꓣꓳ-ꓕꓲ-ꓳ ꓐꓰ ꓟꓬꓱꓽ ꓔ ꓟ ꓐꓬꓱꓽ ꓐꓳ ꓢꓴ ꓕꓲ ꓣꓳ ꓔꓬ ꓗꓪ ꓟꓬꓱꓽ ꓬꓰ ꓢꓳ ꓗꓷꓳ꓿ ꓡꓲ-ꓳ-ꓠ-ꓓꓳ ꓓ-ꓪꓲ-ꓛꓲ ꓠꓬ ꓬꓲ ꓠꓯꓸꓼ ꓗꓪ ꓐꓰ ꓐꓬꓱꓽ ꓐꓳ ꓠꓹ ꓟ ꓐꓰ ꓢꓗꓸ ꓬꓲꓼ ꓗꓴꓸ ꓠꓹ ꓟ ꓢꓳ ꓣꓴ ꓗꓷ ꓢꓲ ꓧꓳꓺ ꓐꓰ ꓜꓲꓽ ꓓꓶꓽˍ ꓟ ꓟꓯ-ꓔ-ꓡꓳ-ꓙꓲ꓾ ꓓ-ꓣ-ꓩ-ꓔꓲ꓾ ꓗꓯ-ꓟꓯ-ꓢꓴ-ꓕꓲ꓾ ꓡ ꓞꓳ ꓖꓳ ꓓꓴ ꓙꓴ꓾ ꓐꓳ-ꓕ-ꓠꓲ꓾ ꓡꓳ ꓒꓱ ꓐꓰ ꓗꓴꓷꓼ ꓐꓬꓱꓽ ꓐꓳˍ ꓟ ꓗ-ꓔꓳ-ꓖ-ꓣ-ꓩꓲ ꓐꓰ ꓡꓯꓼ ꓟꓬꓱꓽ ꓬꓰˍ ꓟ ꓗ-ꓑꓯ-ꓕꓲ ꓟꓬꓱꓽ ꓐꓳ ꓔꓯ ꓢꓳ ꓣꓴ ꓗꓷꓳ꓿ ꓬꓲ ꓠꓬ ꓬꓲ ꓟꓸ ꓒ ꓪ-ꓣ-ꓛꓲ-ꓳ ꓐꓰ ꓕꓲ ꓪꓺꓼ The Baptism of Christ ꓬꓰ-ꓢꓴ ꓙꓲ-ꓢꓴ ꓖꓳ ꓓꓱ ꓔꓲ ꓔꓬ ꓟ ꓐꓬꓱꓽ ꓔꓯ ꓐꓳ ꓗꓷꓳ꓿ 1472 ꓘꓳꓼ ꓕꓯ ꓡꓲ-ꓳ-ꓠ-ꓓꓳ ꓠꓬ ꓬꓲ ꓫꓵꓽ ꓬꓲ ꓙꓰ ꓐꓳˍ ꓟ ꓗꓪ ꓪꓽ ꓠꓬꓲ ꓢꓴ ꓟꓬꓱ ꓓꓳꓽ ꓙꓳ ꓢꓴ ꓕꓲ ꓣꓳ ꓒꓱꓼ ꓡ ꓗꓷꓳ꓿ ꓬꓲ ꓓꓽ ꓪꓴꓸ ꓐꓳ ꓔ ꓟ ꓐꓬꓱꓽ ꓠꓬ 1473 ꓘꓳꓼ 8 ꓦ 5 ꓠꓬꓲ ꓕꓯ ꓪ-ꓣ-ꓛꓲ-ꓳ ꓡꓰ ꓬꓲꓻ ꓙ ꓢꓲ ꓐꓳ ꓔ ꓟ ꓮ-ꓠꓳ-ꓪꓯ-ꓡꓲ ꓐꓬꓱꓽ ꓥ ꓡꓳ꓿ 1478 ꓕꓯ ꓬꓲ ꓠꓬ ꓟꓽ ꓓ ꓣꓳ ꓚꓬꓴˍ ꓟ ꓐꓬꓱꓽ ꓐꓳˍ ꓟ ꓟꓬꓱꓽ ꓠꓬꓲꓽ ꓙꓰ ꓥ ꓟ Saint Jerome in the Wilderness ꓐꓰ Adoration of the Magi ꓔꓯ ꓐꓳ ꓠꓹ ꓟ ꓕꓵꓼ ꓪꓽ ꓟꓶ ꓗꓷꓳ꓿ ꓖꓳ ꓡꓱ ꓥ ꓟꓲ ꓖꓳ ꓟ ꓔꓯ ꓬꓲ ꓬꓰ ꓟꓽ ꓡꓳꓹ ꓗꓷ꓿ 1478 ꓘꓳꓼ ꓗꓪ ꓐꓰ 1480 ꓘꓳꓼ ꓗꓪ ꓛꓲ ꓬꓲ ꓠꓬ ꓤ ꓟꓶ ꓡꓯꓸ ꓙꓱ ꓟ-ꓣꓲ ꓡꓰ ꓤ ꓠꓱ ꓤ ꓬꓰ-ꓢꓴ ꓔꓯ ꓔꓯꓹ ꓔ ꓢꓲ ꓡꓯꓼ ꓶꓸ ꓗꓪ ꓠꓬ ꓗ-ꓣ-ꓠꓯ-ꓫꓲ ꓢꓲ ꓐꓲ ꓔꓯꓹ ꓔ ꓟ ꓐꓱ Madonna of the Coronation ꓟꓬꓱꓽ ꓔ ꓟ ꓐꓱ ꓐꓳ ꓗꓷꓳ꓿ ꓝꓮꓲ The Virgin of the Rocks ꓐꓰ Madonna of the Rocks ꓐꓱ ꓐꓳ ꓔꓯ ꓟꓲ ꓐꓳ ꓗꓷꓳ꓿ ꓬꓲ ꓠꓬ ꓬꓲ ꓬꓰ ꓔꓬ ꓟ ꓟꓬꓱꓽ ꓔꓯ ꓬꓲꓻ ꓙ ꓔꓳꓹ ꓙ ꓖꓶ ꓔꓬ ꓢꓴ ꓕꓲ ꓣꓳ ꓐꓱ ꓶ ꓮꓸ ꓟꓴꓽ ꓐꓱꓽ ꓘꓴꓸ ꓓꓽ ꓟ ꓫꓬꓹ ꓖꓶ ꓠꓹ ꓟ ꓕꓵꓼ ꓪꓽ ꓖꓶˍ ꓟ ꓟꓶ ꓗꓷꓳ꓿ The Last Supper ꓡꓳꓸ ꓬꓰˍ ꓟ ꓟꓶꓽ ꓘꓶꓽ ꓙ ꓙ ꓑꓮꓲ ꓐꓬꓱꓽ ꓔꓯ ꓐꓳ ꓠꓹ ꓟ ꓐꓱ ꓶ ꓓꓴꓸ ꓡꓴ-ꓓꓳ-ꓪꓰ-ꓗꓳ ꓢꓴ-ꓩꓴ-ꓜ ꓡꓰ ꓬꓲ ꓔꓯ ꓟꓬꓱꓽ ꓖꓶ ꓗꓷˍ ꓟ ꓪꓴꓸ ꓠꓬꓲ ꓡꓲ-ꓳ-ꓠ-ꓓꓳ ꓠꓬ 1495 ꓘꓳꓼ ꓗꓪ ꓐꓰ 1498 ꓘꓳꓼ ꓘꓴꓽ ꓗꓪ ꓐꓬꓱꓽ ꓖꓳ ꓟ ꓔꓯ ꓐꓳ ꓗꓷꓳ꓿ ꓖꓳ ꓟ ꓠꓬ ꓡꓲ-ꓳ-ꓠ-ꓓꓳ ꓬꓲꓹ ꓔ ꓟ ꓟꓬꓱꓽ ꓘꓴꓽ ꓗꓪ ꓟꓽ ꓓ ꓟꓬꓱ ꓓꓳꓽ ꓙꓳˍ ꓟ ꓟꓬꓱꓽ ꓕꓲ ꓟ ꓒꓱꓼ ꓡ ꓗꓷꓳ꓿ 1500 ꓘꓳꓼ ꓕꓯ ꓡꓲ-ꓳ-ꓠ-ꓓꓳ ꓠꓬ ꓟꓯꓼ ꓚꓴ ꓔꓯ ꓟꓳꓼ ꓮ-ꓘꓲ-ꓔꓯ ꓐꓰ ꓲ-ꓙꓲ-ꓠꓲ-ꓬ ꓐꓯ ꓢꓲ ꓢꓲ ꓙꓽ ꓟꓳ ꓚ ꓟ ꓟꓶ ꓗꓷꓳ꓿ 1502 ꓘꓳꓼ ꓕꓯ ꓬꓲ ꓠꓬ ꓔꓲ ꓒ ꓪ ꓔꓲ ꓮ-ꓡꓯ-ꓢꓯꓸ-ꓓꓵ ꓥꓪ ꓬꓲ ꓤ ꓥ ꓟ ꓙꓰ-ꓢꓷ-ꓣꓷ ꓐꓳ-ꓙꓲ-ꓬ ꓣꓱꓽ ꓙ ꓟ ꓟꓬꓱꓽ ꓗꓪ ꓓꓵꓽ ꓙꓰ ꓢꓲ ꓙꓰ-ꓢꓷ-ꓣꓷ ꓡꓳ ꓒꓱ ꓐꓱ ꓐꓳ ꓗꓷ ꓗꓷꓳ꓿ 1503 ꓘꓳꓼ ꓕꓯ ꓡꓲ-ꓳ-ꓠ-ꓓꓳ ꓠꓬ ꓩꓴ-ꓡꓳ-ꓣꓷ-ꓢ ꓡꓳ ꓒꓱ ꓗꓪ ꓙꓰ ꓖꓶ ꓢꓲ The Battle of Anghiari ꓐꓰ ꓟꓬꓱꓽ ꓔ ꓟ ꓐꓬꓱꓽ ꓔꓯ ꓠꓬꓲꓽ ꓘꓳꓼ ꓞꓲ ꓐꓳ ꓗꓷꓳ꓿ ꓬꓲ ꓐꓳ ꓔ ꓟ ꓟꓳ-ꓠ-ꓡꓲ-ꓤ ꓐꓬꓱꓽ ꓔꓯ ꓟꓲ 1506 ꓘꓳꓼ ꓕꓯ ꓐꓳ ꓡꓳꓹ ꓬꓰ ꓗꓷꓳ꓿ ꓟꓳ-ꓠ-ꓡꓲ-ꓤ ꓐꓬꓱꓽ ꓔꓯ ꓡ ꓙꓲ-ꓳ ꓘꓳꓽ-ꓓ ꓐꓰ ꓟꓲ ꓘꓴꓻ ꓡꓳ꓿ 1506 ꓘꓳꓼ ꓕꓯ ꓬꓲ ꓠꓬ ꓟꓲ-ꓡꓯ ꓗꓪ ꓬꓲꓼ ꓛꓲ ꓡ ꓢꓲ ꓬꓲ ꓔꓬ ꓗꓪ ꓐꓰ ꓢꓳ ꓣꓴ ꓔꓬ ꓢꓴ ꓐꓴ ꓠꓬ ꓬꓲ ꓐꓰ ꓕꓲ ꓪꓽ ꓟꓬꓱꓽ ꓬꓰ ꓪꓴꓸ ꓔꓴˍ ꓡꓳ꓿ ꓬꓲ ꓠꓬ ꓙꓴ ꓦꓲ ꓐꓯ ꓟ ꓮꓸ ꓔꓳꓸ ꓦꓲ ꓐꓬꓱ ꓐꓰ ꓙꓲˍ ꓟ ꓔꓯ ꓠꓲꓹ ꓟ ꓙꓳˍ ꓟ ꓪꓴꓸ ꓠꓬꓲ 1502 ꓘꓳꓼ ꓕꓯ ꓦꓯ-ꓡꓲ-ꓘꓳ-ꓑ-ꓔ ꓔꓯ ꓫꓱˍ ꓟ ꓕꓲ ꓫꓵꓽ ꓔꓯ ꓫꓬꓹ ꓠꓹ ꓟ ꓬꓰ ꓗꓷꓳ꓿ ꓬꓲ ꓠꓬ 1555 ꓘꓳꓼ ꓕꓯ ꓐꓳ ꓔ ꓟ Codex on the Flight of Birds ꓐꓰ ꓠꓱꓸ ꓐꓯꓼ ꓕꓳ ꓶ ꓮꓽ ꓟꓬꓹ ꓔꓯ ꓟꓲ ꓐꓳ ꓗꓷꓳ꓿ Vitruvian Man ꓠꓬ 1490 ꓘꓳꓼ ꓕꓯ ꓡꓲ-ꓳ-ꓠ-ꓓꓳ ꓓ-ꓪꓲ-ꓛꓲ ꓡꓰ ꓐꓳ ꓔ ꓟ ꓐꓬꓱꓽ ꓥ ꓢꓲ ꓖꓳ ꓟ ꓠꓬ ꓤ ꓑꓸ ꓤ ꓖꓳ ꓓꓱ ꓐꓬꓱꓽ ꓥ ꓡꓳ꓿ ꓬꓲ ꓠꓬ ꓤ ꓟꓶ ꓤ ꓐꓴ ꓔꓯ ꓠꓲꓹ ꓟ ꓟꓽ ꓙꓳ ꓐꓯ ꓥ ꓟꓲ ꓬꓲ ꓟꓬꓱꓽ ꓔꓯ ꓬꓲꓻ ꓙ ꓔꓳꓹ ꓙ ꓔꓬ ꓢꓴ ꓥ ꓟ ꓢꓲ-ꓢꓲ-ꓡꓲ-ꓬ ꓖ-ꓡ-ꓣ-ꓠꓲ ꓐꓰ ꓮꓸ ꓚꓵ ꓠꓬꓲ ꓟ ꓥ ꓟ ꓲ-ꓢ-ꓐꓯ-ꓡ ꓐꓰ ꓐꓲ-ꓬ-ꓕꓵ ꓬꓲ ꓪꓽ ꓐꓴ ꓐꓰ ꓕꓽ ꓡꓯꓽ ꓘꓳˍ ꓡꓳ꓿ ꓬꓲ ꓠꓬ 1519 ꓘꓳꓼ 5 ꓦ 2 ꓠꓬꓲ ꓕꓯ ꓩ-ꓣꓯꓸ ꓗꓪ ꓮꓸ-ꓐꓳ-ꓬꓲ ꓗꓪ ꓫꓱꓽ ꓗꓷꓳ꓿ ꓖꓳ ꓕꓯ ꓬꓲ ꓞꓲꓼ ꓠꓬ 67 ꓘꓳꓼ ꓥ ꓡꓳ꓿ ꓬꓲ ꓐꓯ ꓗꓷ ꓟ ꓐꓯ ꓘꓶꓽ ꓠꓬ ꓧꓶꓸ ꓕꓯ ꓟꓽ ꓢꓷꓸ ꓡꓰ ꓠꓬ ꓮ ꓡꓲ ꓕꓲ ꓫꓵꓽ ꓔꓯ ꓟꓲ ꓠꓲꓹ ꓠꓵˍ ꓟ ꓐꓰ ꓠꓲꓹ ꓜꓳˍ ꓟ ꓬꓰ ꓟꓽ ꓐ ꓡ ꓐꓰ ꓐꓯ ꓟ ꓥ ꓡꓳ꓿ ꓕꓱ ꓟ ꓠꓬ ꓟꓬꓱ ꓓꓳꓽ ꓓꓴ ꓢꓴ ꓐꓴ ꓚꓱꓹ ꓗꓪ ꓟ ꓡꓲ-ꓳ-ꓠ-ꓓꓳ ꓓ-ꓪꓲ-ꓛꓲ ꓟꓸ ꓟꓲ ꓥ ꓡꓳ꓿ ꓠꓽ ꓠꓹ ꓘꓳ ꓣꓴ ꓢꓴ ꓮꓽ ꓙꓵ ꓕꓯ ꓮꓽ ꓘꓶꓻ ꓫ ꓟꓳ ꓪ꓿